ꓥ ꓪ ꓠꓲꓹ ꓟꓲ ꓣꓳ ꓕꓱ ꓡꓰ ꓜꓲꓼ ꓡꓯꓽ ꓘꓳ ꓟ ꓠꓬ ꓬꓲ ꓙꓵꓹ ꓢꓲ ꓑꓯ ꓫꓴ ꓥ ꓪ꓿ ꓖꓳ ꓕꓯ ꓣꓳ ꓕꓱ ꓡꓰ ꓡ ꓟ ꓮꓽ ꓢꓳ ꓣꓳ ꓟꓴꓽ ꓖꓪ ꓕꓲ ꓛꓱ ꓖꓪ ꓗꓷ ꓥ꓿ ꓣꓳ ꓮꓽ ꓢꓳ ꓕꓱ ꓕꓲ ꓛꓬ ꓟ ꓔꓲ ꓥꓳ ꓬꓲ ꓪꓴꓸ ꓕꓲ ꓜꓲ ꓟ ꓗꓪ ꓮ ꓔꓯ ꓓꓵꓽ ꓙ ꓠꓬꓲ ꓕꓽ ꓬꓲ ꓧꓶꓹ ꓚ ꓕꓲ ꓟ ꓕꓱ ꓡꓰ ꓙꓳ ꓐꓷ꓿ ꓮ ꓠꓱ ꓕꓯ ꓮꓸ ꓓꓯꓹ ꓐꓰ ꓬꓲ ꓪꓽ ꓔꓯ ꓚꓱꓺ ꓖꓶˍ ꓟ ꓗ ꓫꓵ ꓠꓬ ꓟꓲ ꓠꓯ ꓡ ꓞꓳ ꓐꓱ ꓶ ꓪꓴ-ꓢ ꓬꓰ ꓖꓶ ꓔ ꓟ ꓥ ꓡꓳ ꓙꓳ꓿ ꓬꓲ ꓪꓴꓸ ꓟꓴꓽ ꓪꓴꓸ ꓕꓯ ꓠꓬ ꓪꓴ-ꓢ ꓡꓰ ꓮꓽ ꓟꓬꓹ ꓫꓵꓽ ꓚꓰꓼ ꓗꓷꓳ꓿ ꓬꓲ ꓟꓶꓽ ꓗꓪ ꓠꓬ ꓡ ꓞꓳ ꓔꓯ ꓥ ꓟꓲ ꓚꓰꓼ ꓢꓲ ꓠꓬꓲ ꓬꓲ ꓓꓰ ꓒꓱ ꓗꓪ ꓛꓲ ꓕꓽ ꓠꓽ ꓠꓲ ꓮ ꓐꓶ ꓡ ꓞꓳ ꓠꓬ ꓕꓲ ꓪꓽ ꓡꓰ ꓥꓳ ꓐꓯ ꓠꓬ ꓬꓲ ꓛꓳꓽ ꓒꓯꓹ ꓟꓽ ꓙꓳ ꓠꓬ ꓔꓬ ꓟꓽ ꓠ ꓐꓷ꓿ ꓪꓴ-ꓢ ꓥ ꓟꓲ ꓫꓱꓸ ꓤ ꓢꓲ ꓠꓬꓲ ꓬꓲ ꓪꓽ ꓔꓯ ꓚꓰꓼ ꓗꓷ ꓔꓳ꓿ ꓬꓲ ꓪꓽ ꓐꓯ ꓢꓴ ꓖꓶ ꓙꓳ ꓥ꓿ ꓬꓲ ꓪꓽ ꓐꓯ ꓐꓯ ꓟꓯꓼ ꓣꓳ ꓔꓯ ꓐꓯ ꓪ ꓡꓰ ꓠꓲ ꓬꓲ ꓪꓽ ꓐꓯ ꓠꓴ ꓔ ꓥ ꓟꓽ ꓢꓷ꓿ ꓖꓳ ꓡꓱ ꓠꓬꓲ ꓖꓳ ꓡꓱ ꓚꓰꓼ ꓪ ꓡꓰ ꓪ꓿ ꓖꓳ ꓕꓯ ꓖꓳ ꓗꓪ ꓐꓰ ꓖꓳ ꓑꓳꓸ ꓠꓽ ꓠꓲ ꓮꓸ ꓓꓯ ꓥ ꓟꓲ ꓗꓹ ꓛꓲ ꓛꓲ ꓐꓰ ꓢꓲ ꓡꓲ ꓡꓲ ꓐꓰ ꓬꓲ ꓕꓲ ꓟ ꓔꓱꓹ ꓖꓶ ꓔꓬ ꓟꓽ ꓛꓵ ꓬꓲ ꓪ꓿ ꓬꓲ ꓪꓴꓸ ꓕꓯ ꓡꓰ ꓪꓴ-ꓢ ꓡꓰ ꓞꓳ ꓑ ꓤ ꓤ ꓟꓶ ꓤ ꓖꓳ ꓡꓱ ꓚꓰꓼ ꓔ ꓡꓳ꓿ ꓟꓽ ꓞꓲ ꓞꓳ ꓑ ꓤ ꓠꓬ ꓤ ꓟꓶ ꓤ ꓔꓯ ꓠꓲꓹ ꓟ ꓥꓳ꓾ ꓤ ꓟꓶ ꓤ ꓠꓬ ꓞꓳ ꓑ ꓤ ꓔꓯ ꓠꓲꓹ ꓟ ꓥꓳ ꓠꓹ ꓟ ꓕꓲ ꓙꓳˍ ꓚꓰꓼ ꓔꓳ ꓫꓵꓽ ꓥ ꓐꓷ꓿ ꓖꓳ ꓡꓱ ꓠꓬꓲ ꓖꓳ ꓕꓯ ꓗꓪ ꓐꓰ ꓮ ꓟꓶ ꓗꓪ ꓛꓲ ꓠꓬ ꓮ ꓟꓬ ꓘꓳꓼ ꓐꓯ ꓟꓽ ꓠ꓾ 1000 ꓘꓳꓼ ꓥ ꓟꓽ ꓢꓲ꓾ 6000 ꓘꓳꓼ ꓥ ꓟꓽ ꓢꓲ꓾ 10000 ꓘꓳꓼ ꓥ ꓟꓽ ꓢꓲ꓿ ꓖꓳ ꓡꓱ ꓟꓲ ꓟꓲ ꓠꓯ ꓞꓳ ꓤ ꓕꓱ ꓡꓱ ꓔꓬ ꓗꓳꓸ ꓡ ꓕꓯ ꓠꓬ ꓕꓲ ꓦꓲ ꓡ ꓞꓳ ꓣꓱꓽˍ ꓟ ꓠꓬ ꓬꓲ ꓡꓰ ꓬꓲ ꓗ ꓫꓵ ꓕꓱ ꓡꓱ ꓙꓳˍ ꓡꓳ꓿ ꓖꓳ ꓟ ꓡꓰ ꓟꓽ ꓞꓲ ꓪꓴ-ꓢ ꓠꓲ ꓚꓰꓼ ꓔ ꓟ ꓠꓽ ꓠꓲ ꓠꓵꓻ ꓠꓲꓹ ꓕꓱ ꓕꓲ ꓫꓵꓽ ꓟ ꓠꓽ ꓠꓲ ꓠꓱꓸ ꓐꓯ ꓔꓯ ꓟꓽ ꓗꓪ ꓫꓵ ꓕꓲ ꓪꓽ ꓟ ꓔꓯ ꓡꓰ ꓠꓵꓻ ꓠꓲꓹ ꓕꓱ ꓟ ꓟꓬ ꓢꓶꓽ ꓟꓳꓸ ꓔ ꓢꓲ ꓠꓬꓲ ꓔꓬ ꓠꓹ ꓟ ꓪꓴ-ꓢ ꓠꓲ ꓚꓰꓼ ꓔ ꓐꓷ꓿ ꓖꓳ ꓕꓯ ꓡꓰ ꓕꓱ ꓟ ꓑꓶꓸ ꓓꓴ ꓠꓬ ꓮꓽ ꓐꓽ ꓟ ꓔꓯ ꓧꓹ ꓗꓷ ꓢꓲ ꓠꓬꓲ ꓦꓲ ꓢꓲ ꓟ ꓐꓰ ꓕꓲ ꓪꓺꓼ ꓔꓬ ꓖꓬ ꓥꓳ ꓐꓯˍ ꓟ ꓠꓬ ꓕꓳ ꓶ ꓗꓪ ꓙꓳˍ ꓓꓴ ꓟ ꓬꓲ ꓟꓸ ꓟꓲ ꓒꓶꓸ ꓠꓬ ꓕꓱ ꓡꓱ ꓥꓳ ꓛꓳ ꓒꓯꓹ ꓐꓳ꓿ ꓬꓲ ꓪꓴꓸ ꓕꓯ ꓡꓰ ꓪꓴ-ꓢ ꓡꓰ ꓚꓰꓼ ꓔ ꓫꓵꓽ ꓠꓲꓹ ꓟ ꓕꓲ ꓫꓵꓽ ꓥꓳ꓾ ꓠꓵꓻ ꓠꓲꓹ ꓕꓲ ꓫꓵꓽ ꓥꓳ ꓥ꓿ ꓪꓴ-ꓢ ꓡꓰ ꓟꓲ ꓠꓯ ꓞꓳ ꓤ ꓔꓯ ꓚꓰꓼ ꓕꓯ ꓠꓱꓸ ꓦꓱꓽ ꓗꓪ ꓐꓰ ꓚꓰꓼ ꓔ꓿ ꓚꓰꓼ ꓓꓳ ꓕꓯ ꓪꓴ-ꓢ ꓡꓰ ꓬꓲ ꓚꓲ ꓛꓬ ꓟꓷꓽ ꓠꓷꓹ ꓗꓪ ꓐꓰ ꓢꓯꓼ ꓦ ꓖꓶ ꓥ ꓙꓳ꓿ ꓮ ꓡꓲ ꓢꓲ ꓒꓵꓽ ꓦꓳ ꓫꓵꓽ ꓕꓲ ꓫꓵꓽ ꓠꓬ ꓢꓯꓸ ꓢꓯꓸ ꓬꓲ ꓧꓪꓽ ꓙꓳ ꓬꓲ ꓠꓲꓹ ꓟ ꓔꓷꓹ ꓬꓲ ꓞꓲꓽ ꓕꓱ ꓡꓱ ꓚꓳ ꓗꓴˍ ꓟ ꓪꓴ-ꓢ ꓠꓬ ꓮ ꓡꓲ ꓚꓰꓼ ꓣꓳ ꓠꓬ ꓟꓽ ꓢꓷꓸ ꓟꓽ ꓐꓯ ꓖꓶ ꓔ꓿ ꓖꓳ ꓡꓱ ꓟꓲ ꓚꓰꓼ ꓔꓳ ꓐꓯ ꓕꓯ ꓠꓬ ꓕꓱ ꓡꓱ ꓥꓳ꓿ ꓓꓵꓽ ꓙꓽ ꓟꓶˍ ꓓꓴ ꓟ ꓠꓽ ꓠꓲ ꓧꓪꓸ ꓛꓲꓽ ꓠꓴ ꓔ ꓟ ꓠꓽ ꓠꓲ ꓪꓴ-ꓢ ꓡꓰ ꓬꓲ ꓢꓯꓼ ꓬꓲ ꓠꓲꓹ ꓟ ꓧꓳꓽ ꓖꓶ ꓔ ꓙꓳ꓿ ꓖꓳ ꓡꓱ ꓐꓯ ꓧꓳꓽ ꓖꓶ ꓢꓴ ꓟ ꓬꓲ ꓠꓲꓹ ꓟ ꓮ ꓡꓲ ꓫꓵꓽ ꓙꓳˍ꓿ 1 ꓬꓳ-ꓦ ꓕꓳ ꓶ ꓗꓪ ꓐꓯ ꓪꓴ-ꓢ ꓠꓬ ꓠꓵꓻ ꓠꓲꓹ ꓥꓳ ꓐꓯˍ ꓟ꓿ ꓖꓳ ꓡꓱ ꓠꓬꓲ ꓠꓲꓹ ꓟꓲ ꓠꓬ ꓖꓳ ꓕꓲ ꓟ ꓟ ꓔꓯ ꓣꓳ ꓢꓲ ꓠꓬꓲ ꓠꓵꓻ ꓠꓲꓹ ꓙꓳ ꓗꓴꓸ ꓫꓵꓽ ꓠꓵꓻ ꓠꓲꓹ ꓠꓲꓹ ꓟ ꓘꓴꓽ ꓗꓪ ꓪꓴꓽ ꓡ ꓗꓴꓸ ꓫꓵꓽ ꓠꓲꓹ ꓟ ꓧꓳꓽ ꓖꓶ ꓔ ꓐꓷ ꓐꓯˍ ꓟ ꓠꓬ ꓮꓸ ꓓꓯꓽ ꓔꓯ ꓬꓲ ꓪꓽ ꓔꓯ ꓚꓰꓼˍ ꓟ ꓦꓬꓼ ꓠꓬꓲ ꓗꓪ ꓐꓰ ꓕ ꓑꓳꓸ ꓣꓳ ꓔꓯ ꓥ ꓟꓲ ꓖꓳ ꓟ ꓖꓶˍ ꓐꓷ꓿ ꓮ ꓟꓶ ꓣꓳ ꓧꓪꓽ ꓫꓵꓽ ꓧꓪꓽ ꓙꓰ ꓔꓯ ꓔꓱꓹ ꓠꓬꓲ ꓠꓬꓹ ꓫꓵꓽ ꓠꓬꓹ ꓙꓰ ꓔꓯ ꓔꓱꓹ ꓠꓬꓲ ꓖꓶ ꓠꓵꓻ ꓠꓲꓹ ꓐꓯˍ ꓟ ꓠꓬ ꓖꓳ ꓕꓲ ꓫꓵꓽ ꓠꓬ ꓬꓲ ꓪꓽ ꓟꓽ ꓙꓳ꓿ ꓙꓽ ꓗꓳ ꓡꓯꓽ ꓘꓳˍ ꓟ ꓟꓽ ꓙꓳ꓿ ꓖꓳ ꓡꓱ ꓟꓲ ꓞꓳ ꓤ ꓔꓯ ꓠꓬ ꓕꓱ ꓡꓱ ꓙꓳˍ ꓐꓷˍ꓿ 1 ꓘꓳ ꓡꓱ ꓕꓳ ꓶ 13 ꓕꓱ ꓗꓪ ꓐꓳ ꓔ ꓟ ꓮꓽ ꓟꓬꓹ ꓫꓵꓽ ꓙꓳˍ꓿ ꓠꓵꓻ ꓠꓲꓹ ꓠꓬ ꓕꓯˍ ꓟꓲ ꓦ ꓡꓱ ꓐꓳ ꓓꓻ ꓫꓵꓽ꓾ ꓠꓵꓻ ꓠꓲꓹ ꓠꓬ ꓕꓯˍ ꓟꓲ ꓠꓲꓹ ꓟ ꓟꓽ ꓗꓷ꓾ ꓠꓲꓹ ꓟ ꓫꓸ꓿ ꓪꓴ-ꓢ ꓠꓵꓻ ꓠꓲꓹ ꓖꓶ ꓕꓱ ꓡꓱ ꓔ ꓧꓪꓽ ꓠꓲ ꓠꓵꓻ ꓠꓲꓹ ꓠꓬ ꓕꓱ ꓡꓱ ꓥꓳ ꓐꓰ ꓣꓳ ꓡꓳꓸ ꓓꓳ ꓡ ꓡꓳ ꓛꓳ ꓒꓯꓹ ꓐꓴ꓿ ꓖꓳ ꓡꓱ ꓢꓲ ꓠꓬꓲ ꓪꓴ-ꓢ ꓥ ꓟꓲ ꓠꓵꓻ ꓠꓲꓹ ꓥꓳ꓿ ꓪꓴ-ꓢ ꓔꓯ ꓢꓷꓸ ꓢꓴ ꓠꓬ ꓠꓵꓻ ꓠꓲꓹ ꓢꓷꓸˍ ꓡꓳ꓿ ꓠꓵꓻ ꓠꓲꓹ ꓟꓽ ꓙꓳ ꓢꓴ ꓠꓬ ꓪꓴ-ꓢ ꓔꓯ ꓟꓽ ꓢꓷꓸ ꓐꓯ ꓗꓪ ꓛꓲ ꓕꓱ ꓡꓱ ꓐꓯˍ ꓐꓷ꓿ ꓖꓳ ꓕꓯ ꓠꓵꓻ ꓠꓲꓹ ꓠꓬ ꓟꓳ ꓮꓽ ꓟꓬꓹ ꓫꓵꓽ ꓙꓳˍ ꓐꓯ ꓠꓸ ꓥꓳ꓿ ꓦꓲ ꓡꓲ ꓥꓳꓽ ꓗꓪ ꓖꓶ ꓡꓲ ꓫꓵꓽ ꓠꓬ ꓕꓱ ꓡꓱ ꓣꓳˍ ꓕꓯ ꓕꓲ ꓑ ꓙꓽ ꓔꓬ ꓥꓳ꓿ ꓖꓳ ꓡꓱ ꓟꓲ ꓣꓳ ꓠꓲꓹ ꓟꓲ ꓓꓵꓽ ꓙꓽ ꓔꓬ ꓟ ꓠꓽ ꓠꓬꓲ ꓡ ꓞꓳ ꓠꓬꓲꓽ ꓪꓽ ꓟ ꓠꓬ ꓠꓵꓻ ꓠꓲꓹ ꓟꓳꓸ ꓖꓶ ꓡꓯꓽ ꓘꓳ ꓢꓲ ꓠꓬꓲ ꓐꓯ ꓞꓰꓹ ꓡꓯꓽ ꓘꓳˍ ꓟ ꓕꓲ ꓫꓵꓽ ꓥ ꓐꓷˍ꓿ ꓮꓽ ꓔꓳ ꓔꓳ ꓠꓲꓹ ꓟꓬꓽ ꓥ ꓕꓱ ꓡꓱ ꓬꓰ ꓗꓹ ꓖꓪ ꓗꓹ ꓫꓸ ꓠꓬ ꓠꓬ ꓕꓲ ꓫꓵꓽ ꓐꓯ ꓕꓲ ꓫꓵꓽ ꓟ ꓟꓽ ꓥ꓿ ꓕꓲ ꓦꓲ ꓡ ꓞꓳ ꓐꓯˍ ꓟ ꓠꓽ ꓠꓲ ꓠꓲꓹ ꓟ ꓗꓪ ꓓꓵꓽ ꓙꓽ ꓢꓲ ꓠꓬꓲ ꓕꓲ ꓕꓲ ꓣꓳ ꓟ ꓠꓽ ꓠꓬ ꓮ ꓡꓲ ꓔ ꓖꓶ ꓥꓪ ꓧꓪ ꓒꓴ ꓥꓳ ꓗꓪ ꓠꓬ ꓮ ꓕꓯ ꓛꓲ ꓥ ꓥꓪ ꓟꓬ ꓢꓶ ꓡꓳꓸ ꓔ ꓟ ꓠꓬ ꓕꓱ ꓕꓲ ꓪꓽ ꓟ ꓡꓰ ꓡꓳꓸ ꓟꓶ ꓝꓲ ꓓꓴ ꓥꓳ꓿ ꓠꓱꓸ ꓐꓯ ꓥꓪ ꓟꓽ ꓡꓳꓸ ꓐꓯˍ ꓟ ꓕꓱ ꓡꓱ ꓥ ꓪ꓿ ꓖꓳ ꓕꓯ ꓕꓲ ꓪꓽ ꓡꓰ ꓠꓬ ꓢꓯꓼ ꓟꓽ ꓙꓳ ꓗꓪ ꓠꓬ ꓠꓬꓲ ꓪꓽ ꓢꓯꓼ ꓕꓵꓼ ꓡ ꓕꓯ ꓠꓽ ꓠꓲ ꓕꓲ ꓪꓽ ꓡꓰ ꓬꓰ ꓟꓽ ꓠꓸ ꓟ ꓖꓶ ꓬꓰ ꓒꓬꓱꓼ ꓡ ꓐꓷ꓿ ꓳ ꓠꓱ ꓟ ꓥ ꓟꓲ ꓪꓴ-ꓢ ꓠꓲ ꓕꓲ ꓣꓳ ꓕꓲ ꓫꓵꓽ ꓚꓰꓼ ꓦ ꓛꓳ ꓒꓯꓹ ꓐꓴ Everybody is the same ꓐꓯˍ ꓟ ꓠꓬ ꓮꓽ ꓔꓳ ꓔꓳ ꓐꓯꓳ ꓫꓵ꓿ Same ꓐꓯˍ ꓟ ꓠꓬ ꓕꓲ ꓡꓲ ꓥꓳ ꓥ꓿ ꓮꓽ ꓙꓵ ꓢꓴ ꓠꓬ ꓕꓲ ꓡꓲ ꓥꓳ ꓙꓳ꓿ ꓞꓳ ꓤ ꓠꓬ ꓕꓲ ꓡꓲ ꓥꓳ꓿ ꓠꓲꓹ ꓟ ꓓꓵꓽ ꓙꓽˍ ꓟ ꓠꓬ ꓬꓲ ꓚꓱꓹ ꓠꓬ ꓖꓳ ꓡꓱ ꓥꓳ꓿ ꓖꓳ ꓡꓱ ꓥ ꓟꓲ ꓞꓳ ꓑ ꓤ ꓤ ꓟꓶ ꓤ ꓠꓬ ꓡꓯꓽ ꓘꓳ ꓡꓯꓹ ꓶ ꓓꓵꓽ ꓙꓽ ꓓꓴ ꓙꓳˍ ꓐꓷˍ꓿ ꓞꓳ ꓑ ꓤ ꓓꓵꓽ ꓙꓽ ꓚꓱꓹ ꓠꓬ ꓪꓴ-ꓢ ꓠꓲ ꓕꓲ ꓫꓵꓽ ꓚꓰꓼ ꓔ꓾ ꓤ ꓟꓶ ꓤ ꓓꓵꓽ ꓙꓽ ꓗꓳꓸˍ ꓟ ꓕꓲ ꓫꓵꓽ ꓠꓬ ꓪꓴ-ꓢ ꓠꓲ ꓚꓰꓼ ꓔ꓿ ꓕꓱ ꓟ ꓐꓰ ꓕꓱ ꓟ ꓕꓲ ꓓꓶꓽ ꓡ ꓕꓯ ꓠꓲ ꓪꓴꓽ ꓓꓰˍ ꓥ ꓐꓯ ꓫꓵꓽ꓿ ꓬꓴ-ꓕꓯ ꓥꓳꓽ ꓗꓪ ꓐꓯ ꓠꓬ ꓢꓳꓹ ꓐꓳ ꓥ꓾ ꓜꓳꓽ ꓡꓰ ꓪ ꓐꓯ ꓫꓵꓽ꓿ ꓖꓳ ꓡꓱ ꓠꓬꓲ ꓬꓲ ꓪꓴꓸ ꓕꓯ ꓡꓰ ꓮꓸ ꓓꓯ ꓔꓯ ꓪꓴ-ꓢ ꓠꓲ ꓔꓱꓹ ꓠꓬꓲ ꓔ ꓠꓴ ꓟꓽ ꓓ ꓪꓳ ꓫꓵꓽ ꓕꓲ ꓫꓵꓽ ꓫꓵꓽ ꓙꓳˍ ꓐꓷˍ꓿ ꓪꓴꓸ ꓐꓯˍ ꓟ ꓬꓲ ꓪꓽ ꓔꓯ ꓚꓰꓼ ꓔ ꓠꓴ ꓟꓽ ꓓ ꓓꓴ ꓟ ꓬꓲ ꓓꓻ ꓪꓳ ꓫꓵꓽ ꓠꓲꓹ ꓟ ꓗꓷ ꓖꓴ ꓢꓯꓼ ꓐꓯ ꓪꓽ ꓡꓰ ꓕꓱ ꓡꓱ ꓔ ꓐꓷ꓿ ꓖꓳ ꓡꓱ ꓠꓬꓲ ꓠꓬꓲ ꓣꓳ ꓪꓴ-ꓢ ꓟꓯꓼ ꓕꓯ ꓗꓪ ꓫꓵꓽ ꓤ ꓧꓪ ꓤ ꓐꓴ ꓟꓯꓼ ꓕꓯ ꓗꓪ ꓠꓲꓹ ꓟꓲ ꓖꓳ ꓑꓳ ꓠꓬ ꓥꓪ ꓠꓴꓽ ꓗꓷ ꓕꓲ ꓦꓲ ꓡ ꓞꓳ ꓕꓱ ꓡꓱ ꓬꓰ ꓠꓹ ꓟ ꓓꓵꓽ ꓙꓽ ꓗꓷ ꓪ꓿ ꓥꓪ ꓠꓴꓽ ꓐꓱ ꓶ ꓪꓽ ꓘꓴ ꓙ ꓡꓯ꓾ ꓥꓪ ꓠꓴꓽ ꓐꓱ ꓶ ꓢꓸ ꓢꓯꓼ ꓬꓰ ꓙ ꓡꓯ꓾ ꓥꓪ ꓠꓴꓽ ꓐꓱ ꓶ ꓗꓹ ꓛꓲ ꓙ ꓡꓯ ꓐꓯˍ ꓟ ꓦꓬꓼ ꓠꓬꓲ ꓕꓱ ꓡꓱ ꓑꓲ ꓡ ꓪ ꓛꓳ ꓒꓯꓹ ꓐꓴ꓿ ꓮ ꓡꓲ ꓥ ꓟꓲ ꓠꓵꓻ ꓠꓲꓹ ꓟꓽ ꓙꓳ ꓕꓯ ꓠꓽ ꓠꓲ ꓕꓲ ꓦꓲ ꓡ ꓞꓳ ꓠꓬ ꓒꓬꓱꓼ ꓡ ꓟꓽ ꓓ꓿ ꓕꓲ ꓘꓳ ꓡꓱ ꓞꓳ ꓕꓳ ꓶ ꓗꓪ ꓐꓯ ꓪ ꓡꓰ ꓠꓲꓹ ꓟ ꓫꓵˍ ꓙꓳ꓿ ꓮ ꓡꓲ ꓔ ꓖꓶ ꓠꓲꓹ ꓟ ꓟꓽ ꓙꓲˍ ꓙꓳ꓿ ꓮ ꓡꓲ ꓔ ꓟꓲ ꓥꓳ ꓡꓳꓸ ꓓꓴ ꓠꓬ ꓟꓽ ꓟꓶ ꓬꓰˍ ꓙꓳ꓿ ꓪꓴ-ꓢ ꓕꓳ ꓶ ꓕꓱ ꓟ ꓐꓳ ꓔ ꓟ ꓠꓬ ꓮꓽ ꓔꓳ ꓔꓳ ꓐꓳ ꓔ ꓪꓳ ꓫꓵꓽ ꓟꓽ ꓥ ꓛꓳ ꓒꓯꓹ ꓐꓴ꓿ ꓣꓳ ꓟꓲ ꓠꓯ ꓗꓪ ꓞꓳ ꓙꓳˍ ꓕꓯ ꓠꓬ ꓮ ꓡꓲ ꓥ ꓟꓲ ꓣꓳ ꓢꓪꓸ ꓔ ꓟ ꓟꓽ ꓛꓱꓼ ꓡ ꓕꓽ ꓥ ꓗꓹ ꓟꓽ ꓢꓷꓳ ꓐꓯ ꓢꓲ ꓠꓲꓹ ꓟ ꓙꓰ ꓫꓵꓽ ꓮꓽ ꓘꓶꓸ ꓙꓳ ꓠ꓿ ꓕꓱ ꓟ ꓥ ꓟꓽ ꓘꓴ ꓓꓳ ꓓꓳ ꓐꓯ ꓫꓵꓽ ꓠꓲꓹ ꓟ ꓖꓶ ꓙꓳ ꓡ ꓗꓳ꓿ ꓖꓳ ꓡꓱ ꓟꓲ ꓠꓵꓻ ꓠꓲꓹ ꓚꓵ ꓥ ꓕꓽ ꓠꓯꓼ ꓠꓲ ꓠꓲꓹ ꓟ ꓟꓽ ꓐꓬ꓿ ꓮ ꓕꓯ ꓟꓲ ꓥꓳ ꓡꓳꓸ ꓥꓳ ꓐꓱ ꓫꓵꓽ ꓟꓽ ꓠꓽ ꓬꓰ ꓐꓱ ꓫꓵꓽ ꓛꓳ ꓒꓯꓹ ꓐꓴ꓿ ꓠꓲꓸ ꓟꓲ ꓣꓳ ꓔ ꓗꓪ ꓠꓬꓲ ꓔ ꓢꓴ ꓐꓴ ꓮꓽ ꓙꓵ ꓥ ꓟꓲ ꓟꓳ꓿ ꓕꓱ ꓟ ꓔꓯ ꓧꓪꓸ ꓛꓲ ꓔ ꓠꓬ ꓮꓽ ꓘꓶꓸ ꓙꓲˍ ꓥꓳ꓿ ꓡꓯꓽ ꓫꓵ ꓡꓯꓽ ꓫꓵ ꓟꓳ꓿ ꓬꓲ ꓫꓵꓽ ꓕꓲ ꓧꓪꓸ ꓕꓲ ꓧꓪꓸ ꓕꓱ ꓡꓱ ꓓꓵꓽ ꓙꓽ ꓠꓴ ꓔ ꓐꓷ ꓐꓯ ꓓꓴ ꓟ ꓠꓵꓻ ꓠꓲꓹ ꓐꓯ ꓓꓽ ꓮꓸ ꓫꓵ ꓔꓯ ꓐꓯˍ꓿ ꓕꓱ ꓗꓪ ꓠꓬꓲꓽ ꓣꓳ ꓟ ꓡꓰ ꓠꓵꓻ ꓠꓲꓹ ꓣꓳ ꓫꓵꓽ ꓟꓽ ꓥ꓿ ꓣꓳ ꓮꓽ ꓙꓵ ꓥ ꓟꓲ ꓟꓳ꓿ ꓠꓵꓻ ꓠꓲꓹ ꓟꓲ ꓔꓯ ꓟꓲ ꓕꓲ ꓣꓳ ꓐꓱ ꓶ ꓕꓲ ꓣꓳ ꓪꓴ-ꓢ ꓠꓲ ꓙꓽ ꓖꓶ ꓔ ꓡꓳ꓿ ꓮꓸ ꓫꓵ ꓥ ꓐꓯˍ ꓟ ꓡꓯꓽ ꓫꓵ ꓓꓵꓽ ꓙꓽ ꓓꓴ ꓬꓰ ꓡꓯ꓿ ꓕꓲ ꓦꓲ ꓡ ꓞꓳ ꓒꓬꓱꓼ ꓡ ꓟ ꓠꓽ ꓠꓲ ꓮ ꓟꓶ ꓢꓷꓸ ꓓꓰꓽ ꓧꓶ ꓟꓽ ꓥ ꓟꓳ꓿ ꓮ ꓠꓱ ꓕꓯ ꓬ-ꓗꓴ ꓠꓬ ꓡ ꓚꓬꓼ ꓔꓯ ꓠꓲꓹ ꓠꓵˍ ꓥ ꓙꓳ꓿ ꓥꓳ ꓡꓰ ꓬꓲ ꓖꓶ ꓦꓲ ꓢꓲ ꓟ ꓟ ꓟꓽ ꓙꓳˍ ꓐꓯ ꓥ ꓕꓲ ꓣꓳ ꓕꓲ ꓧꓪ ꓠꓽ ꓡꓳ ꓥꓳ ꓐꓯ ꓢꓲ ꓠꓬꓲ ꓙꓲꓳ꓿ ꓟ-ꓡꓲ ꓶ ꓬꓳ-ꓢꓷ ꓔꓯ ꓠꓲꓹ ꓠꓵˍ꓾ ꓬꓳ-ꓢꓷ ꓖꓶ ꓟ-ꓡꓲꓳ ꓟꓽ ꓛꓵ ꓪꓴ-ꓢ ꓡꓰ ꓐꓯ ꓕꓽ ꓠꓬ ꓕꓱ ꓡꓱ ꓥꓳ ꓐꓯ ꓢꓲ ꓠꓬꓲ ꓬꓳ-ꓢꓷ ꓖꓶ ꓟ-ꓡꓲ ꓔꓯ ꓬꓲ ꓟꓽ ꓫꓵ ꓕ ꓑꓳꓸ ꓬꓰ ꓙ꓿ ꓖꓳ ꓕꓯ ꓗꓪ ꓞꓳ ꓡꓰ ꓠꓵ ꓠꓲꓹ ꓐꓯ ꓢꓲ ꓕꓲ ꓦꓲ ꓡ ꓞꓳ ꓠꓬ ꓙꓳ ꓫꓵꓽ ꓥꓳ ꓥ꓿ ꓖꓳ ꓡꓱ ꓠꓬꓲ ꓣꓳ ꓡꓯꓼ ꓫꓵ ꓓꓵꓽ ꓙ ꓠꓬꓲ ꓕꓯ ꓡ ꓞꓳ ꓠꓬꓲ ꓪꓽ ꓟ ꓶ ꓕꓲ ꓐꓱ ꓠꓽ ꓪꓽ ꓠꓸ꓾ ꓕꓲ ꓐꓱ ꓠꓽ ꓕꓲ ꓓꓶꓽ ꓠꓬꓲ ꓟꓽ ꓠ ꓥ꓿ ꓮ ꓕꓱ ꓟ ꓑꓶꓸ ꓓꓴ ꓠꓬꓲ ꓟꓽ ꓚ ꓧꓶꓸ ꓕꓯ ꓗꓪ ꓥ ꓟꓲ ꓛꓳꓽ ꓒꓯꓹ ꓛꓳꓽ ꓤ ꓐꓴ ꓥ ꓟꓲ ꓙꓻ ꓡꓯꓽ ꓘꓳ ꓢꓲ ꓠꓬꓲ ꓟꓲꓽ ꓙꓲ ꓟꓲꓽ ꓡꓳꓸ ꓢꓴ ꓥ ꓟꓲ ꓖꓪꓽ ꓙꓱ ꓡꓰ ꓙ ꓢꓲ ꓠꓬꓲ ꓕꓱ ꓟ ꓜꓳꓽ ꓡ ꓠ ꓔ ꓐꓯ ꓕꓯ ꓠꓲ ꓖꓳ ꓡꓱ ꓖꓪꓽ ꓙꓱ ꓙ ꓟꓽ ꓞꓲ ꓣꓳ ꓕꓱ ꓗꓪ ꓠꓬꓹ ꓢꓴ ꓐꓴ ꓥ ꓟꓲ ꓠꓲꓸ ꓟꓲ ꓕꓱ ꓡꓱ ꓜꓲꓼˍ ꓕꓯ ꓥꓪ ꓕꓲ ꓘꓶꓽ ꓢꓯꓼ ꓖꓶ ꓠꓲꓹ ꓫꓵˍ꓿ ꓠꓲꓸ ꓟꓲ ꓕꓱ ꓕꓲ ꓠꓬꓲ ꓗꓪ ꓖꓶ ꓥꓳ꓾ ꓫꓬꓹ ꓠꓯ ꓕꓲ ꓠꓬꓲ ꓟ ꓖꓶ ꓥꓳ꓾ ꓪ ꓠꓬꓲ ꓗꓪ ꓖꓶ ꓙꓽ ꓟꓶ ꓡ ꓕ ꓑꓳ꓿ ꓬꓲ ꓪꓽ ꓠꓬꓲ ꓣꓳ ꓐꓱ ꓶ ꓠꓬ ꓪꓴ-ꓢ ꓠꓯꓸꓼ ꓗꓪ ꓠꓵꓻ ꓠꓲꓹ ꓙꓳˍ ꓟ ꓡꓰ ꓐꓰ ꓬꓲ ꓪꓽ ꓛꓳꓽ ꓬꓲ ꓪꓽ ꓥ ꓟꓲ ꓠꓵꓻ ꓠꓲꓹ ꓪꓴꓽ ꓡ ꓝꓲ ꓐꓯˍ ꓟ ꓠꓬ ꓟꓴꓽ ꓗꓪ ꓕꓲ ꓢꓲ ꓗꓪ ꓐꓰ ꓡꓻˍ ꓟ ꓠꓵꓻ ꓠꓲꓹ ꓙꓳ ꓝꓲ ꓐꓰ ꓣꓳ ꓡꓯꓼ ꓫꓵ ꓪꓽ ꓘꓴ ꓙ ꓠ ꓔ ꓐꓷ ꓥ꓿ ꓖꓳ ꓕꓯ ꓠꓬꓲꓽ ꓪꓽ ꓟ ꓕꓲ ꓦꓲ ꓡ ꓞꓳ ꓒꓬꓱꓼ ꓡꓳ ꓐꓯ ꓕꓽ ꓠꓴ ꓮꓽ ꓙꓵ ꓢꓴ ꓢꓷꓸ ꓥꓳ ꓥ꓿ ꓕꓱ ꓕꓲ ꓦꓲ ꓠꓽ ꓠꓲ ꓠꓯꓼ ꓠꓯꓼ ꓖꓶ ꓮ ꓜ ꓮ ꓔꓴˍ꓿ ꓕꓱ ꓕꓲ ꓦꓲ ꓠꓽ ꓠꓲ ꓮ ꓖ ꓟꓶ ꓛꓲ ꓖꓪꓽ ꓟꓶ ꓟꓽ ꓟꓶ ꓮ ꓢꓴˍ ꓡꓰ ꓔꓴˍ ꓥꓳ ꓡꓰ꓿ ꓮ ꓕꓽ ꓕꓲ ꓣꓳ ꓟ ꓠꓽ ꓠꓲ ꓮ ꓠꓬꓲ ꓐꓯ ꓖꓶ ꓟꓽ ꓪꓳꓹ ꓠꓬꓹ ꓗꓴꓸ ꓔ꓿ ꓕꓲ ꓦꓲ ꓢꓴ ꓟ ꓠꓽ ꓠꓲ ꓕꓲ ꓘꓶꓽ ꓐꓯ ꓟꓽ ꓠ ꓠꓴ ꓙꓬꓽ ꓔꓴ ꓦꓲ ꓔꓯ ꓡꓱꓻ ꓔ ꓪ ꓡꓰ ꓟꓽ ꓮ ꓢꓴˍ ꓡꓰ ꓠꓲꓹ ꓟ ꓞꓽ ꓠꓲꓹ ꓟ ꓫꓵ ꓟꓶ ꓫꓵ ꓫꓵ ꓐꓱ ꓶ ꓙꓽ ꓟꓶ ꓗꓴꓸ꓾ ꓒ ꓕꓲ ꓮꓽ ꓟ ꓐꓱ ꓶ ꓙꓽ ꓟꓶ ꓗꓴꓸ꓾ ꓕꓲ ꓣꓳ ꓕꓲ ꓫꓵꓽ ꓔꓳꓸ ꓫꓵꓽ ꓕꓲ ꓦꓲ ꓘꓴꓽ ꓗꓪ ꓥꓳ ꓡꓰ꓿ ꓥꓳ ꓡꓰ ꓠꓬꓲ ꓮ ꓟꓶ ꓠꓲꓸ ꓟꓲ ꓕꓲ ꓦꓲ ꓡ ꓞꓳ ꓒꓬꓱꓼ ꓡ ꓠꓹ ꓟ ꓔꓴ ꓗꓪ ꓜꓲꓼ ꓞꓹ ꓢꓴ ꓠꓬꓲ ꓣꓳ ꓔꓯ ꓥ ꓟꓲ ꓢꓯꓼ ꓖꓶ ꓠꓲꓹ ꓫꓵˍ ꓓꓴ ꓟ ꓠꓬ ꓧꓶꓸ ꓕꓯ ꓕꓽ ꓮꓽ ꓐꓽ ꓪꓴ ꓦꓲ ꓗꓪ ꓪꓴꓽ ꓡ ꓕꓽ ꓬꓲ ꓫꓱꓹ ꓟ ꓕꓱ ꓡꓱ ꓥꓳ꓿ ꓥ ꓠꓬꓲ ꓛꓱꓼ ꓡꓱꓸꓼ ꓗꓪ ꓣꓳ ꓕꓳ ꓶ ꓢꓴ ꓕꓯ ꓛꓳꓽ ꓒꓯꓹ ꓐꓴ ꓥ ꓟꓲ ꓫꓱꓹ ꓠꓬ ꓕꓱ ꓡꓱ ꓜꓲꓽ ꓞꓳ ꓡꓰꓳ꓿ ꓖꓳ ꓡꓱ ꓥ ꓟꓲ ꓮ ꓟꓶ ꓠꓬ ꓕꓲ ꓦꓲ ꓮꓽ ꓢꓴ ꓥꓳ ꓐꓯ ꓕꓽ ꓠꓽ ꓠꓲ ꓕꓲ ꓗꓹ ꓕꓲ ꓫꓱꓹ ꓟ ꓠꓽ ꓞꓳꓽ ꓡꓯꓽ ꓘꓳ ꓫꓵꓽ ꓖꓶ ꓙꓳ ꓡ ꓗꓴꓸ꓿ ꓙꓳ ꓡ ꓗꓴˍ ꓥꓳ꓿ ꓥꓪ ꓓꓵꓽ ꓙꓽ ꓚꓱꓹ ꓠꓴ ꓓꓵꓽ ꓙꓽ ꓚꓱꓹ ꓮ ꓐꓯ ꓟꓽ ꓗꓴꓸ ꓦꓲ ꓣꓳ ꓠꓬ ꓮ ꓡꓲ ꓟꓽ ꓧꓶꓽ ꓔꓯ ꓪꓽ ꓢꓴ ꓐꓽ ꓜꓰꓽ ꓠꓬ ꓬꓰˍ ꓥꓳ ꓥ꓿ ꓒꓴ ꓤ ꓫꓵ ꓤ ꓚꓱꓹ ꓗꓪ ꓮ ꓕꓳ ꓟ ꓠꓬ ꓘꓶꓸ ꓘꓶꓸ ꓡꓶꓽ ꓗꓪ ꓥꓳ ꓠꓲ ꓥ꓿ ꓬꓲ ꓪꓴꓸ ꓕꓯ ꓡꓰ ꓕꓲ ꓗꓪ ꓠꓬꓲꓽ ꓫꓵꓸ ꓐꓴ ꓔꓯ ꓢꓯꓼ ꓖꓶ ꓠꓲꓹ ꓫꓵˍ ꓟ ꓠꓬ ꓬꓲ ꓪꓴꓸ ꓕꓯ ꓡꓰ ꓖꓪ ꓙꓱ ꓡꓯꓽ ꓘꓳ ꓢꓲ ꓠꓬꓲ ꓣꓳ ꓠꓬ ꓒꓴ ꓤ ꓫꓵ ꓤ ꓚꓱꓹ ꓗꓪ ꓠꓬ ꓕꓱ ꓡꓱ ꓬꓰ ꓡꓯ꓿ ꓢꓲ ꓐꓱ ꓡꓰ ꓖ ꓟ ꓡꓰ ꓬꓰ ꓓꓴ ꓥ꓿ ꓤ ꓠꓱ ꓙꓳ ꓡ ꓗꓸ ꓠꓯꓸ ꓗꓪ ꓓꓽ ꓤ ꓠꓱ ꓐꓴ ꓕꓳ ꓢꓴ ꓠꓹ ꓟ ꓐꓱ ꓮ ꓟꓶ ꓗꓪ ꓚꓬꓴ ꓡꓰ ꓮ ꓔꓲ ꓮ ꓔꓲ ꓮ ꓔꓲ ꓮ ꓔꓲ ꓕꓲ ꓡꓰ ꓗꓷ ꓓꓴ ꓥ꓿ ꓥ ꓕꓱ ꓡꓱ ꓔꓯ ꓥꓳ ꓣꓳ ꓫꓵꓽ ꓥꓳ ꓥ꓿ ꓕꓱ ꓟ ꓟꓽ ꓘꓶ ꓓꓵꓽ ꓙ ꓥꓳ꓿ ꓠꓴ ꓠꓽ ꓪꓽ ꓥ ꓠꓽ ꓟꓽ ꓪꓽ ꓥ꓿ ꓖꓳ ꓕꓯ ꓣꓳ ꓕꓲ ꓦꓲ ꓢꓴ ꓐꓱ ꓶ ꓟ ꓖꓶ ꓫꓵꓽ ꓤ ꓧꓪ ꓤ ꓐꓴ ꓐꓱ ꓶ ꓖꓶ ꓮꓽ ꓐꓽ ꓮ ꓟ ꓐꓴ ꓔ ꓕꓲ ꓙ ꓡꓯꓽ ꓘꓳ ꓚꓱꓹ ꓖꓶ ꓮꓽ ꓟꓬꓹ ꓫꓵꓽ ꓓꓳ ꓡ ꓥꓳ꓿ ꓮ ꓕꓽ ꓖꓳ ꓡꓰ ꓔ ꓐꓯ ꓠꓲ ꓕꓽ ꓐꓯ ꓢꓲ ꓮ ꓡꓲ ꓟꓽ ꓬꓰ ꓠꓲꓹ ꓟ ꓫꓵꓻ ꓢꓲ ꓪꓽ ꓘꓴ ꓢꓲ ꓠꓬꓲ ꓬꓲ ꓙꓵꓽ ꓙꓳˍ ꓟ ꓠꓬ ꓧꓹ ꓧꓹ ꓐꓰ ꓬꓰ ꓡꓯ ꓐꓰ ꓖꓪ ꓙꓱ ꓡꓯꓽ ꓘꓳ ꓓꓴ ꓒꓳꓽ ꓧꓪꓹ ꓛꓱꓽ ꓡꓯꓽ ꓘꓳˍ ꓟ ꓘꓳ-ꓟꓬꓱ-ꓠꓲ-ꓗꓷ-ꓫꓵ ꓥ ꓙ ꓡꓯꓽ ꓘꓳˍ ꓟ ꓙꓳ ꓗꓴ ꓝꓲ꓿ ꓖꓳ ꓡꓱ ꓢꓲ ꓠꓬꓲ ꓠꓬꓲꓽ ꓟ ꓥ ꓕꓱ ꓟ ꓗꓷ ꓮ ꓟꓶ ꓠꓬꓲꓸ ꓣꓳ ꓟ ꓕꓱ ꓗꓪ ꓡ ꓢꓲ ꓠꓬꓲ ꓕꓱ ꓟ ꓗꓷ ꓔꓲ ꓕꓱ ꓟ ꓗꓷ ꓔꓲ ꓫꓳꓽ ꓔ ꓢꓲ ꓠꓬꓲ ꓬꓲ ꓫꓵꓽ ꓕꓲ ꓦꓲ ꓠꓬ ꓠꓴ ꓪꓽ ꓕꓲ ꓦꓲ ꓗꓷ ꓠꓴ ꓪꓽ ꓫꓱꓹ ꓙꓳ ꓡ ꓓꓴ ꓥꓳ ꓐꓰ ꓕꓱ ꓟ ꓣꓳ ꓖꓳ ꓡꓱ ꓢꓷꓸ ꓔ ꓓꓴ ꓟ ꓥ ꓪ꓿ ꓥꓳ ꓕꓯ ꓕꓲ ꓦꓲ ꓡ ꓞꓳ ꓠꓬ ꓥꓪ ꓟꓷꓽ ꓠꓷꓹ ꓐꓯ ꓓꓳ ꓫꓬꓼ ꓠꓲ ꓳ ꓡꓯꓼ ꓥꓳ ꓟꓽ ꓥ ꓦꓰꓼ꓿ ꓮ ꓒꓶꓻ ꓗꓪ ꓖꓰ ꓢꓲ ꓠꓲ ꓬꓲ ꓕꓳ ꓶ ꓕꓲ ꓟ ꓪ ꓬꓳ꓿ ꓕꓳ ꓶ ꓗꓪ ꓕꓳ ꓦ ꓠꓴ ꓟ ꓓꓽ ꓜꓰꓼ ꓟ ꓠꓲ ꓕꓲ ꓦꓲ ꓡ ꓞꓳ ꓒꓲꓼ ꓣꓳ ꓫꓵꓽ ꓟꓽ ꓥ꓿ ꓟꓸ ꓒ ꓟ ꓠꓲ ꓡꓯꓼ ꓒꓯꓹ ꓝꓸ ꓡꓳ ꓥꓳ꓿ ꓕꓱ ꓟ ꓠꓬ ꓮꓽ ꓘꓶꓸ ꓣꓳ ꓚꓬ ꓬꓲ ꓢ ꓫꓵꓽ ꓓꓽ ꓟ ꓕꓲ ꓟ ꓥꓳ꓿ ꓪꓴ-ꓢ ꓟꓲꓽ ꓕꓯ ꓗꓪ ꓟꓲ ꓘꓴ ꓜꓲ ꓞꓳ ꓐꓴ ꓟꓲꓽ ꓕꓯ ꓗꓪ ꓥ ꓟꓲ ꓫꓵꓽ ꓤ ꓧꓪ ꓤ ꓟꓲꓽ ꓕꓯ ꓗꓪ ꓥ ꓟꓲ ꓬꓲ ꓓꓽ ꓟ ꓥꓳ꓿ ꓳ ꓡꓱ ꓖꓶ ꓣꓳ ꓦꓲ ꓘꓴꓽ ꓗꓪ ꓕꓲ ꓦꓲ ꓒꓬꓱꓼ ꓠꓹ ꓟ ꓐꓱ ꓕꓲ ꓠꓬꓲ ꓗꓸ ꓠꓯꓸ ꓕꓲ ꓠꓬꓲ ꓟꓶ ꓘꓶꓻ ꓠꓯꓼ ꓗꓪ ꓛꓲ ꓟꓲꓽ ꓬꓰ ꓗꓪ ꓛꓲ ꓦ ꓟꓲ ꓬꓰ ꓠꓱꓸ ꓐꓯꓼ ꓟꓲꓽ ꓧꓪꓽ ꓕꓲ ꓜꓲꓻ ꓡꓱꓸꓼ ꓗꓪ ꓠꓬ ꓕꓲ ꓦꓲ ꓒꓬꓱꓼ ꓡ ꓠꓹ ꓟ ꓐꓱ ꓶ ꓠꓽ ꓮ ꓡꓲ ꓥ ꓟꓲ ꓠꓵꓻ ꓠꓲꓹ ꓕꓱ ꓕꓲ ꓟ ꓟ ꓙꓳ ꓠ ꓔ ꓟ ꓚꓳ ꓒꓯꓹ ꓐꓴ ꓟꓽ ꓙꓳ ꓕꓽ ꓠꓽ ꓠꓲ ꓣꓳ ꓔꓯ ꓬꓲ ꓚꓰꓼ ꓟ ꓠꓽ ꓮ ꓡꓲ ꓖꓶ ꓪꓴ-ꓢ ꓠꓯꓸꓼ ꓗꓪ ꓬꓰ ꓪ ꓥꓳ ꓐꓯ ꓮꓸ ꓫꓵ ꓡꓰ ꓟꓽ ꓞꓳ ꓬꓲ ꓬꓰ-ꓢꓴ ꓖꓶ ꓐꓯ ꓔ ꓥꓳ꓿ ꓦꓲ ꓫꓬꓹ ꓢꓴ ꓠꓬꓲꓽ ꓪꓽ ꓔꓯ ꓥꓳꓽ ꓗꓪ ꓖꓶ ꓕꓱ ꓡꓱ ꓐꓯ ꓥꓳ꓿ ꓥꓪ ꓐꓯ ꓘꓶꓽ ꓔꓯ ꓛꓳ ꓢꓲ ꓠꓲ ꓬꓰ ꓢꓴ ꓟ ꓠꓽ ꓠꓲꓹ ꓙꓳ꓿ ꓠꓽ ꓡꓳꓸ ꓢꓴ ꓟ ꓠꓽ ꓠꓲꓹ ꓙꓳ꓿ ꓮꓸ ꓫꓵ ꓡꓰ ꓔ ꓟꓲꓽ ꓦꓲ ꓙꓳ ꓡ ꓖꓶ ꓦꓲ ꓠꓬ ꓟꓽ ꓐꓱ ꓬꓰ ꓙꓳ꓿ ꓟꓽ ꓛꓳ ꓢꓴ ꓟ ꓠꓽ ꓠꓲ ꓘꓳ ꓣꓴ ꓠꓲꓹ ꓟꓽ ꓫꓵ ꓢꓴ ꓬꓰ-ꓢꓴ ꓐꓯ ꓘꓶ ꓔꓯ ꓟꓽ ꓛꓳ ꓗꓹꓳ ꓐꓯ ꓢꓴ ꓟ ꓠꓽ ꓠꓲ ꓮꓸ ꓫꓵ ꓡꓰ ꓔ ꓟꓲ ꓦꓲ ꓓꓽ ꓟ ꓙꓱꓼ ꓡ ꓕꓯ ꓦꓲ ꓟ ꓙꓲ ꓐꓱ ꓣꓳ ꓙꓳ꓿ ꓣꓳ ꓦꓲ ꓐꓯ ꓕꓯ ꓕꓲ ꓦꓲ ꓢꓴ ꓔꓯ ꓖꓶ ꓐꓯ ꓙꓰ ꓥꓳ꓿ ꓖꓳ ꓡꓯ ꓟꓲ ꓣꓳ ꓚꓱꓹ ꓮꓽ ꓙꓵ ꓥ ꓟꓲ ꓮꓸ ꓫꓵ ꓔꓯ ꓥꓳ ꓢꓲ ꓠꓲ ꓬꓲ ꓚꓰ ꓟ ꓕꓶꓻ ꓦ ꓥ꓿ ꓣꓳ ꓟꓲ ꓔꓯ ꓢꓲ ꓦꓲ ꓠꓬꓲ ꓮꓽ ꓙꓵ ꓥ ꓟꓲ ꓪꓴ-ꓢ ꓐꓯ ꓘꓶ ꓔꓯ ꓟꓲ ꓧꓳꓽˍ ꓟ ꓪꓴ-ꓢ ꓟꓲ ꓠꓲꓹ ꓒꓴˍ ꓟ ꓔꓯ ꓣꓳ ꓖꓳ ꓡꓱ ꓘꓳ ꓣꓴ ꓪ ꓥꓳ ꓐꓯ ꓠꓲ ꓮ ꓡꓲ ꓥ ꓟꓲ ꓐꓱ ꓙꓲ ꓟꓽ ꓠ ꓐꓰ ꓠꓲꓸ ꓟꓲ ꓢꓯꓼ ꓖꓶ ꓠꓲꓹ ꓫꓵˍ ꓟ ꓕꓱ ꓕꓲ ꓟ ꓟ ꓖꓶ ꓥ ꓡꓳ ꓥ꓿ ꓖꓳ ꓡꓱ ꓠꓬꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓓꓴ ꓟ ꓠꓬ ꓐꓯ ꓠꓽ ꓐꓯ ꓟꓽ ꓛꓳ꓿ ꓟꓽ ꓠꓲꓹ ꓠꓵ ꓡꓯꓽ ꓘꓳ ꓖꓶ ꓕꓱ ꓗꓪ ꓑ ꓛꓲ ꓠꓬ ꓟꓽ ꓛꓲ ꓡꓳ ꓥ꓿ ꓥꓳ ꓡꓰ ꓮ ꓐꓯ ꓟꓽ ꓗꓴꓸ ꓟꓽ ꓒ ꓟ ꓠꓲ ꓖꓶ ꓠ ꓠꓬꓲ ꓡ ꓠꓴ ꓚꓲ ꓛꓬ ꓠꓲꓹ ꓟ ꓠꓲ ꓕꓱ ꓗꓪ ꓡ ꓥ ꓢꓴ ꓠꓲ ꓖꓰ ꓐꓯ ꓠꓲ ꓡ ꓥ ꓐꓯ ꓢꓴ ꓟꓽ ꓙꓳ ꓚꓰꓼ ꓐꓯ ꓢꓯꓼ ꓖꓯ ꓕꓱ ꓗꓪ ꓛꓲ ꓡ ꓕꓽ ꓠꓲꓹ ꓠꓵ ꓥꓳ ꓐꓯ ꓧꓪ ꓠꓲ꓿ ꓖꓳ ꓡꓱ ꓠꓬꓲ ꓪꓴ-ꓢ ꓕꓳ ꓶ ꓬꓲ-ꓩꓴ-ꓢꓴ ꓕꓳ ꓶ ꓗꓪ ꓕꓱ ꓡꓱ ꓐꓯˍ꓾ ꓬꓲ-ꓩꓴ-ꓢꓴ ꓕꓳ ꓶ 5 ꓕꓱ ꓗꓪ ꓦꓲ ꓢꓲ ꓒꓽ ꓣꓱꓽ ꓢꓴ ꓐꓴ ꓠꓴ ꓪꓽ ꓦꓲ ꓢꓲ ꓟ ꓔꓯ ꓬꓰ-ꓢꓴ ꓙꓲ-ꓢꓴ ꓠꓲ ꓣꓳ ꓔꓯ ꓠꓲꓹ ꓠꓵˍ ꓟ ꓡꓰ ꓐꓰ ꓦꓲ ꓢꓲ ꓟ ꓔꓯ ꓟꓲ ꓠꓲꓹ ꓠꓵ ꓙꓳ꓿ ꓮ ꓠꓯ ꓛꓳꓽ ꓒꓯꓹ ꓐꓴ ꓪꓴꓸ ꓕꓲ ꓘꓶꓽ ꓟ ꓠꓽ ꓮꓽ ꓔꓳ ꓟꓽ ꓐꓯˍ ꓟ ꓪꓴꓸ ꓟꓯ ꓬꓰ-ꓢꓴ ꓣꓳ ꓔꓯ ꓮ ꓡꓲ ꓠꓲꓹ ꓠꓵˍ ꓬꓲ ꓠꓲꓹ ꓫꓵˍ ꓓꓴ ꓟ ꓟꓴꓽ ꓗꓪ ꓗꓴꓷꓼ ꓗꓪ ꓐꓹ ꓐ ꓐꓰ ꓔꓬ ꓟ ꓗꓷ ꓔ ꓢꓲꓽ ꓕꓲ ꓝꓲꓸ ꓟꓲ ꓠꓯ ꓗꓪ ꓡ ꓮꓽ ꓘꓶꓸ ꓫꓸ ꓟ ꓟꓲ ꓠꓯ ꓞꓳ ꓤ ꓗꓪ ꓔꓬ ꓟ ꓟꓴꓽ ꓗꓪ ꓔꓬ ꓟ ꓮꓽ ꓘꓶꓸ ꓟꓽ ꓫꓱꓸ ꓧꓳ ꓟꓽ ꓞꓲ ꓠꓵ ꓠꓲꓹ ꓟꓳꓸ ꓖꓶ ꓢꓲ ꓠꓬꓲ ꓡ ꓞꓳ ꓬꓲ ꓜꓴ ꓡ ꓥ ꓟꓲ ꓟꓽ ꓠꓲꓹ ꓜꓲ ꓫꓵꓻ ꓠꓴ ꓔ ꓥ ꓟꓲ ꓫꓵꓻ ꓙ ꓚꓬꓴ ꓠꓴ ꓔ ꓟ ꓗꓪ ꓚꓬꓴ ꓙ ꓢꓯꓼ ꓟꓬ ꓟꓶ ꓠꓹ ꓟ ꓐꓱ ꓶ ꓝꓴꓲ ꓟꓯꓻ ꓠꓴ ꓔ ꓟ ꓪꓰ ꓢꓲ ꓮ ꓠꓯ ꓐꓹ ꓐ ꓪꓴ-ꓢꓺꓳ꓾ ꓠꓴ ꓮ ꓡꓲ ꓗꓪ ꓖꓶ ꓪꓽ ꓠꓴ ꓛꓱꓽ ꓟ ꓟꓽ ꓟꓳꓻ ꓣꓳ ꓡꓰ꓿ ꓥ ꓔꓯ ꓕꓽ ꓧꓹ ꓘꓶꓸ ꓟ ꓐꓯ ꓗꓪ ꓛꓲ ꓠꓲꓹ ꓟ ꓠ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓙꓳ꓿ ꓦꓲ ꓢꓲ ꓒꓽ ꓐꓴ ꓡꓰ ꓦꓲ ꓢꓲ ꓟ ꓔꓯ ꓮ ꓡꓲ ꓕꓲ ꓙꓶꓻ ꓟ ꓠꓲꓹ ꓠꓵ ꓠꓴ ꓔ ꓕꓲ ꓕꓲ ꓪꓽ ꓟ ꓠꓽ ꓘꓶꓸ ꓒꓵꓽ ꓫꓵꓽ ꓕꓲ ꓣꓳ ꓥ꓿ ꓪꓴ-ꓢ ꓛꓱꓽ ꓔꓯ ꓛꓳ ꓢꓲ ꓚꓰꓼ ꓦꓳ ꓫꓵꓽ ꓥ꓿ ꓟꓽ ꓞꓲ ꓥꓪ ꓠꓴꓽ ꓠꓬꓲꓽ ꓪꓽ ꓠꓬ ꓫꓵꓽ ꓤ ꓧꓪ ꓤ ꓟꓶ ꓕꓯ ꓗꓪ ꓥ ꓟꓲ ꓪꓴ-ꓢ ꓟꓶ ꓕꓯ ꓗꓪ ꓥ ꓟꓲ ꓐ ꓡ ꓡꓰ ꓛꓲ ꓪꓴ-ꓢ ꓡꓰ ꓢꓯꓼ ꓖꓶ ꓡ ꓗꓪ ꓛꓲ ꓠꓬ ꓢꓳ ꓙꓳ ꓟ ꓮꓽ ꓙꓵ ꓗꓪ ꓠꓵ ꓠꓲꓹ ꓟꓳꓸ ꓖꓶ ꓓꓴ ꓥꓳ꓿ ꓕꓲ ꓠꓬꓲ ꓠꓬꓲ ꓟ ꓠꓽ ꓫꓸ ꓪ ꓟꓽ ꓕꓱ ꓗꓷ ꓡꓰ ꓗꓴ ꓠꓯꓸ ꓟꓳ ꓟꓲ ꓠꓯ ꓞꓳ ꓤ ꓠꓬꓲ ꓢꓯꓼ ꓐꓽ ꓟ ꓑꓶꓸ ꓓꓴ ꓪꓴꓸ ꓡꓰ ꓗꓷ ꓟꓲꓽ ꓟꓲ ꓕꓽ ꓖꓴ ꓓꓵꓽ ꓡꓰ ꓝꓲ ꓙꓳ꓿ ꓕꓲ ꓕꓲ ꓠꓬꓲ ꓟ ꓖꓴ ꓕꓽ ꓓꓻ ꓝꓲ ꓠꓲꓸ ꓟꓲ ꓫꓵꓽ ꓪꓴꓽ ꓟ ꓫꓸ ꓠꓯ ꓶꓻ ꓕꓽ ꓟꓯꓹ ꓙꓳ꓿ ꓠꓲꓹ ꓠꓵ ꓐꓯ ꓕꓽ ꓠꓬ ꓠꓵ ꓠꓲꓹ ꓐꓯ ꓕꓽ ꓦꓲ ꓢꓲ ꓒꓽ ꓠꓬ ꓕꓱ ꓕꓲ ꓙ ꓖꓴ ꓗꓪ ꓮꓽ ꓘꓶꓸ ꓧꓳꓽ ꓠꓹ ꓟ ꓐꓱ ꓟꓲ ꓐꓬꓱꓼ ꓘꓶꓽ ꓕꓲ ꓟ ꓙꓳ ꓐꓷ꓿ ꓤ ꓟꓶ ꓤ ꓔꓯ ꓕꓱ ꓡꓱ ꓐꓯ ꓠꓴ ꓦꓲ ꓢꓲ ꓒꓽ ꓔꓯ ꓒꓵꓽ ꓠ ꓔ ꓠ ꓡꓳꓹ ꓠ ꓔ꓿ ꓪꓴꓸ ꓡꓰ ꓐꓯ ꓦꓲ ꓢꓲ ꓒꓽ ꓟ ꓠꓲ ꓬꓰ-ꓢꓴ ꓣꓳ ꓔꓯ ꓠꓲꓹ ꓠꓵˍ ꓟ ꓡꓰ ꓐꓰ ꓠꓲꓹ ꓠꓵˍ ꓟ ꓠꓵ ꓠꓲꓹ ꓟꓳꓸ ꓖꓶ ꓔꓬ ꓥꓳ ꓐꓯ ꓠꓬ ꓤ ꓟꓶ ꓤ ꓕꓲ ꓛꓱꓽ ꓗꓪ ꓚꓳ ꓥ ꓟꓲ ꓬꓰ-ꓢꓴ ꓔꓯ ꓠꓲꓹ ꓠꓵˍ ꓟ ꓡꓰ ꓐꓰ ꓦꓲ ꓢꓲ ꓒꓽ ꓔꓯ ꓠꓲꓹ ꓠꓵ ꓠꓬ ꓙꓵꓻ ꓡꓰ ꓟꓽ ꓢꓷꓸ ꓐꓱ ꓫꓵꓽ ꓕꓲ ꓗꓪ ꓪꓴ-ꓢ ꓕꓳ ꓪ ꓐꓯ ꓔ ꓓꓴ ꓟ ꓮꓽ ꓘꓶꓸ ꓙꓳ ꓙꓳ ꓔ ꓟ ꓞꓳ ꓒ ꓤ ꓕꓲ ꓛꓱꓽ ꓗꓪ ꓖꓶ ꓮ ꓠꓯ ꓥ ꓔꓯ ꓠꓽ ꓬꓰ-ꓢꓴ ꓔꓯ ꓔꓯ ꓢꓲ ꓠꓲꓹ ꓠꓵ ꓡ ꓐꓯ ꓥ ꓠꓽ ꓬꓰ-ꓢꓴ ꓔꓯ ꓖꓼ ꓟꓽ ꓟꓶ ꓡꓰ ꓟꓽ ꓢꓷꓸ ꓟꓽ ꓐꓯ ꓓꓴ ꓟ ꓪꓴꓸ ꓡꓰ ꓑꓶꓸ ꓓꓴ ꓠꓲ ꓥ ꓫꓵ ꓑꓶꓸ ꓓꓴ ꓕꓱ ꓡꓱ ꓐꓯ ꓕꓲ ꓧꓪꓸ ꓧꓪ ꓠꓽ ꓟꓳ ꓤ ꓟꓶ ꓤ ꓐꓴ ꓖꓶ ꓠꓲ ꓦꓲ ꓢꓲ ꓒꓽ ꓟ ꓕꓱ ꓡꓱ ꓔ ꓐꓯ ꓢꓲ ꓠꓲ ꓣꓳ ꓠꓯ ꓠꓲ ꓟꓽ ꓒꓵꓽ ꓫꓵꓽ ꓖꓶ ꓙꓳ ꓢꓯꓼ ꓖꓶ ꓠꓲꓹ ꓫꓵˍ ꓟ ꓕꓲ ꓟ ꓙꓳ ꓛꓳ ꓒꓯꓹ ꓐꓴ ꓟꓷꓽ ꓠꓷꓹ ꓗꓪ ꓚꓳ ꓓꓳꓸ ꓓꓴ ꓟ ꓐꓯ ꓘꓶ ꓮꓽ ꓙꓵ ꓠꓬ ꓣꓳ ꓕꓲ ꓦꓲ ꓟꓲ ꓓꓳꓽ ꓠꓬ ꓕꓽ ꓐꓬ ꓡꓰ ꓝꓲ ꓢꓲ ꓮ ꓡꓲ ꓥ ꓟꓲ ꓦꓲ ꓢꓲ ꓒꓽ ꓔꓯ ꓠꓲꓹ ꓠꓵˍ ꓟ ꓐꓰ ꓒꓵꓽˍ ꓟ ꓠꓬ ꓮ ꓕꓯꓽ ꓟꓲ ꓬꓲ ꓛꓱꓽ ꓗꓪ ꓥ ꓟꓲ ꓟꓳꓸ ꓖꓶ ꓕꓲ ꓦꓲ ꓘꓴꓽ ꓗꓪ ꓥ ꓟꓲ ꓟꓳꓸ ꓖꓶ ꓣꓳ ꓫꓵꓽ ꓤ ꓧꓪ ꓤ ꓐꓴ ꓗꓳ ꓡꓳ ꓗꓪ ꓥ ꓟꓲ ꓖꓳ ꓡꓱ ꓟꓳꓸ ꓖꓶ ꓓꓴ ꓬꓰ ꓡꓯ꓿ ꓮ ꓡꓲ ꓥ ꓟꓲ ꓠꓬꓲꓽ ꓛꓱꓼ ꓡꓱꓸꓼ ꓗꓪ ꓒꓵꓽ ꓡꓯꓽ ꓘꓳˍ ꓥꓳ ꓐꓯ ꓠꓽ ꓠꓲ ꓓꓻ ꓟꓽ ꓓ ꓖꓶ ꓠꓲ ꓦ ꓡꓱ ꓐꓳ ꓠꓲꓹ ꓓꓳ ꓡ ꓥꓳ꓿ ꓕꓽ ꓓꓳ ꓡ ꓝꓲ ꓐꓯ ꓖꓶ ꓬꓲ ꓔꓱꓹ ꓓꓳ ꓡ ꓥꓳ꓿ ꓟꓳꓼ ꓠꓬ ꓣꓳ ꓮꓸ ꓫꓵ ꓔꓶ ꓟꓽ ꓛꓵ ꓟꓳꓼ ꓠꓬ ꓣꓳ ꓡꓳ ꓫꓵ ꓥꓳ ꓡꓰ꓿ ꓖꓳ ꓡꓱ ꓟꓲ ꓜꓻ ꓕꓲ ꓫꓵꓽ ꓫꓵꓽ ꓪꓴꓽ ꓒꓬꓽ ꓠꓽ ꓠꓲ ꓣꓳ ꓔꓶ ꓠꓽ ꓔ ꓮ ꓡꓲ ꓢꓲ ꓔꓶ ꓓꓵꓽ ꓙꓽ ꓢꓲ ꓠꓬꓲ ꓗꓽ ꓟꓶ ꓫꓵꓸ ꓫꓵꓸ ꓥꓪ ꓕꓳ ꓟ ꓔꓶ ꓥꓳ ꓐꓯ ꓫꓵ꓿ ꓖꓳ ꓟ ꓡꓰ ꓐꓰ ꓕꓲ ꓦꓲ ꓘꓴꓽ ꓗꓪ ꓥ ꓟꓲ ꓒꓵꓽ ꓡꓯꓽ ꓘꓳˍ ꓟ ꓠꓬ ꓬꓰ ꓓꓴ ꓥꓳ꓿ ꓠꓲꓹ ꓢꓲ ꓔꓲ ꓑ ꓟ ꓟꓷꓽ ꓠꓷꓹ ꓟ ꓔꓲ ꓝꓲꓸ ꓦ ꓢꓲ ꓪꓴꓽ ꓧꓶ ꓔꓲ ꓑ ꓟ ꓠꓬ ꓪꓴꓽ ꓧꓶ ꓔꓲ ꓠꓽ ꓢꓲ ꓠꓲꓹ ꓟ ꓙꓬ ꓔꓲ ꓑ ꓟ ꓖꓶ ꓕꓯ ꓢꓲ ꓥ ꓡꓰ ꓕꓲ ꓙꓵꓹ ꓛꓲ ꓥ ꓔꓲ ꓢꓯꓼ ꓦ ꓢꓯꓼ ꓠꓲ ꓐꓯ ꓓꓴ ꓟ ꓣꓳ ꓢꓴ ꓣꓳ ꓐꓯ ꓗꓴꓸ ꓡꓯꓽ ꓘꓳ ꓢꓲ ꓠꓬꓲ ꓬꓲ ꓠꓽ ꓠꓲ ꓕꓱ ꓡꓱ ꓔꓳꓸ ꓫꓬꓼ ꓠꓲ ꓥꓪ ꓮ ꓟꓶ ꓠꓻ ꓡꓰ ꓕꓲ ꓙꓵꓹ ꓕꓽ ꓢꓲ ꓕꓱ ꓮ ꓧꓳ ꓡꓯ ꓐꓯ ꓓꓴ ꓟ ꓠꓴ ꓥ ꓖꓶ ꓕꓱ ꓡꓱ ꓙ ꓗꓴꓸ ꓡꓳ ꓫꓵ꓿ ꓖꓳ ꓕꓯ ꓠꓬ ꓕꓲ ꓦꓲ ꓡ ꓞꓳ ꓠꓬ ꓕꓶꓻ ꓥꓳ ꓛꓳ ꓒꓯꓹ ꓐꓴ꓿ 1 ꓘꓳ-ꓡꓲ-ꓕꓳ ꯊꓳ ꓶ 13 ꓕꓱ 8 ꓝꓲꓸ ꓗꓪ ꓕꓱ ꓡꓱ ꓐꓯˍ꓾ ꓠꓵꓻ ꓠꓲꓹ ꓠꓬ ꓮ ꓕꓯˍ ꓟꓲ ꓟꓽ ꓡꓳꓹ ꓬꓰ ꓙꓳ꓿ ꓠꓴ ꓟꓽ ꓠꓵ ꓐꓯ ꓐꓰ ꓠꓵꓻ ꓠꓲꓹ ꓠꓽ ꓖꓳ ꓡꓱ ꓙꓳ ꓠꓬꓹ ꓟ ꓮ ꓡꓲ ꓔ ꓠꓲ ꓟꓽ ꓡꓳꓹ ꓬꓰ꓾ ꓪꓴ-ꓢ ꓟꓽ ꓡꓳꓹ ꓬꓰ꓿ ꓠꓵꓻ ꓠꓲꓹ ꓠꓬ ꓪꓴ-ꓢ ꓗꓪ ꓚꓳ ꓡ꓿ ꓣꓳ ꓥ ꓟꓲ ꓪꓴ-ꓢ ꓤ ꓠꓱ ꓥꓳ ꓐꓯ ꓠꓬ ꓠꓵꓻ ꓠꓲꓹ ꓖꓳ ꓕꓲ ꓫꓵꓽ ꓟ ꓣꓳ ꓘꓳ ꓣꓴ ꓟꓶˍ꓿ ꓖꓳ ꓡꓱ ꓠꓬꓲ ꓠꓵꓻ ꓠꓲꓹ ꓠꓬ ꓟꓽ ꓡꓳꓹ ꓬꓰ ꓙꓳ꓿ ꓬꓲ ꓟꓶꓽ ꓗꓪ ꓕꓱ ꓡꓱ ꓐꓯˍ 13 ꓝꓲꓸ ꓗꓪ ꓮ ꓟꓶ ꓠꓬ ꓙꓵꓻ ꓠꓲꓹ ꓕꓲ ꓫꓵꓽ ꓥꓳ ꓡꓳꓸ ꓓꓴ ꓕꓲ ꓫꓵꓽ ꓐꓰ ꓠꓵꓻ ꓠꓲꓹ ꓕꓱ ꓢ ꓫꓵꓽ ꓙꓳ ꓞꓹ ꓡꓳ꓿ ꓮ ꓕꓯ ꓖꓶ ꓕꓱ ꓟ ꓙꓳˍ ꓙꓳ꓿ ꓮ ꓕꓯ ꓖꓶ ꓙꓳˍ ꓙꓳ꓿ ꓮ ꓟꓶ ꓕꓲ ꓧꓪꓹ ꓙꓵꓻ ꓠꓲꓹ ꓥꓳ ꓡꓳꓸ ꓓꓴ ꓠꓵꓻ ꓠꓲꓹ ꓕꓱ ꓢ ꓫꓵꓽ ꓟ ꓮ ꓕꓯˍ ꓟꓲ ꓙꓳˍ ꓙꓳ꓿ ꓕꓱ ꓢ ꓫꓵꓽ ꓟ ꓠꓬ ꓪꓴ-ꓢ ꓔꓯ ꓥꓳ ꓞꓹ ꓟ ꓑꓶꓸ ꓓꓴ ꓟꓶꓽ ꓬꓰ ꓟꓽ ꓠ꓿ ꓕꓱ ꓢ ꓫꓵꓽ ꓗꓪ ꓪ ꓜꓲ ꓪꓴꓽˍ ꓟ ꓠꓬ ꓠꓵꓻ ꓠꓲꓹ ꓥꓳ ꓙꓳ꓿ ꓪ ꓜꓲ ꓪꓴꓽˍ ꓙꓳ꓿ ꓢ ꓫꓵꓽ ꓟ ꓗꓪ ꓚꓳ ꓟꓽ ꓓ ꓟ ꓠꓬ ꓠꓵꓻ ꓠꓲꓹ ꓥꓳ ꓙꓳ꓿ ꓝꓲ ꓓꓴ ꓒꓳ-ꓡꓳ ꓕꓱ ꓡꓱ ꓐꓯˍ ꓟ ꓮꓽ ꓢꓳ ꓣꓳ ꓐꓯ ꓗꓳ ꓡꓳ꓿ ꓪꓴ-ꓢ ꓠꓬ ꓠꓵꓻ ꓠꓲꓹ ꓥ ꓡꓳ꓿ ꓠꓵꓻ ꓠꓲꓹ ꓘꓳ ꓣꓴ ꓢꓴ ꓠꓬ ꓪꓴ-ꓢ ꓠꓵꓻ ꓠꓲꓹ ꓘꓳ ꓣꓴ ꓟꓶˍ ꓡꓳ꓿ ꓠꓵꓻ ꓠꓲꓹ ꓠꓯꓸꓼ ꓗꓪ ꓔꓬ ꓗꓴꓸ ꓢꓴ ꓠꓬ ꓪꓴ-ꓢ ꓔꓯ ꓢꓷꓸˍ ꓡꓳ ꓐꓯˍ ꓟ ꓐꓯ ꓓꓳ ꓓꓻ ꓐꓯ ꓓꓳ ꓡ ꓓꓻ ꓙꓳ꓿ ꓟꓽ ꓓ ꓟ ꓖꓳ ꓕꓲ ꓟ ꓟ ꓙꓳˍ ꓕꓽ ꓠꓱꓸ ꓐꓯꓼ ꓮꓽ ꓙꓵ ꓠꓽ ꓬꓲ ꓠꓬꓹ ꓖꓴ ꓗꓪ ꓠꓬꓹ ꓗꓴꓸ ꓡ ꓥ ꓐꓯ ꓫꓵ ꓧꓪ ꓒꓴ ꓥꓳ ꓗꓪ they will fall into place. ꓮꓸ ꓫꓵ ꓮꓸ ꓫꓵ ꓘꓶꓻ ꓡꓶꓽ ꓓꓴ ꓙꓳˍ ꓖꓶ ꓠꓴ ꓠꓬ ꓖꓳ ꓕꓲ ꓗꓪ ꓠꓬꓹ ꓢꓲ ꓠꓴ ꓕꓽ ꓘꓶꓻ ꓡꓶꓽ ꓢꓲ ꓟꓲ ꓕꓲ ꓢ ꓙꓰˍ ꓟ ꓠꓬ ꓕꓱ ꓡꓱ ꓥꓳ꓿ ꓧꓳꓹ ꓡꓯꓽ ꓧꓳ ꓚꓱꓹ ꓠꓬ ꓕꓱ ꓡꓱ ꓥꓳ ꓐꓯˍ ꓟ ꓓꓳ ꓡ ꓥꓳ ꓙꓳ꓿ ꓖꓳ ꓡꓱ ꓠꓬꓲ ꓠꓲꓹ ꓟꓲ ꓣꓳ ꓕꓱ ꓗꓪ ꓠꓬꓲ ꓔ ꓢꓴ ꓐꓴ ꓮꓽ ꓙꓵ ꓠꓽ ꓠꓲ ꓟꓳꓸ ꓟꓸ ꓟꓲ ꓕꓱ ꓟ ꓔꓯ ꓟꓲ ꓓꓵꓽ ꓙꓽ ꓢꓲ ꓠꓬꓲ ꓕꓱ ꓗꓪ ꓟꓶ ꓕꓯ ꓗꓪ ꓠꓬꓲ ꓔ ꓢꓴ ꓠꓬꓲ ꓫꓵꓸ ꓔꓯ ꓥ ꓟꓲ ꓓꓵꓽ ꓙꓽ ꓙ ꓪꓽ ꓘꓴ ꓙ ꓠꓵꓻ ꓠꓲꓹ ꓮꓸ ꓫꓵ ꓥ ꓐꓯˍ ꓟ ꓬꓲ ꓪꓽ ꓔꓯ ꓥ ꓟꓲ ꓪꓴ-ꓢ ꓣꓱꓽ ꓛꓰ ꓗꓪ ꓐꓰ ꓒ ꓐꓲ ꓧꓳꓽ ꓖꓶ꓿ ꓟꓲ ꓠꓯ ꓗꓪ ꓔꓬ ꓟ ꓢ ꓢ ꓟꓽ ꓥ ꓟꓳ꓿ ꓟꓲ ꓠꓯ ꓫꓵꓽ ꓪꓴ ꓖꓶ ꓓꓳ ꓡ ꓠꓹ ꓖꓳ ꓡꓱ ꓠꓬꓲ ꓟꓲ ꓔꓯ ꓟꓲ ꓠꓯ ꓦꓬꓼ ꓠꓬꓲ ꓮ ꓟꓶ ꓜꓶꓻ ꓦꓬꓼ ꓠꓬꓲ ꓗꓪ ꓐꓰ ꓗꓳꓸ ꓑꓳꓸ ꓮꓽ ꓙꓵ ꓥ ꓟꓲ ꓪꓴ-ꓢ ꓡꓰ ꓡꓳꓸ ꓙ ꓝꓲ ꓐꓯ ꓢꓲ ꓣꓳ ꓗꓹ ꓛꓲ ꓙ ꓟ ꓗꓪ ꓐꓰ ꓶꓼ ꓓꓰꓽ ꓙ ꓟ ꓗꓪ ꓣꓳ ꓠꓲꓹ ꓟꓲ ꓕꓱ ꓡꓱ ꓜꓲꓼ ꓛꓲ ꓡ ꓕꓯ ꓖꓳ ꓟ ꓠꓬ ꓕꓽ ꓟꓲ ꓡꓰ ꓝꓲ ꓡꓯ꓿ ꓠꓲꓹ ꓟꓲ ꓗꓪ ꓐꓰ ꓖꓳ ꓑꓳꓸ ꓫꓱꓽ ꓕꓯ ꓠꓬ ꓡ ꓞꓳ ꓦꓲ ꓬꓲ ꓫꓵꓽ ꓕꓲ ꓟ ꓥꓳ꓿ ꓙ ꓖꓴ ꓬꓲ ꓫꓵꓽ ꓕꓲ ꓛꓱ ꓬꓲ ꓪꓽ ꓓꓻ ꓬꓲ ꓪꓽ ꓝꓲꓸ ꓟ ꓡꓰ ꓐꓰ ꓥ꓿ ꓧꓶꓸ ꓕꓯ ꓢꓴ ꓙꓰ ꓔꓬ ꓟ ꓙ ꓖꓴ ꓖꓶ ꓟꓽ ꓥ ꓪ ꓫꓵꓽ ꓗꓪ ꓖꓶ ꓕꓲ ꓦꓲ ꓡ ꓞꓳ ꓬꓲ ꓫꓵꓽ ꓥ ꓟ ꓑꓶꓸ ꓓꓴ ꓟꓲ ꓚꓱꓹ ꓟꓲ ꓝꓲꓸ ꓔ ꓟ ꓗꓪ ꓪꓴ-ꓢ ꓠꓲ ꓧꓳꓽ ꓙ ꓝꓲ ꓐꓰ ꓢꓯꓼ ꓖꓶ ꓠꓹ ꓟ ꓣꓳ ꓕꓱ ꓡꓱ ꓜꓲꓼ ꓛꓲ ꓡ ꓢꓲ ꓪꓴ-ꓢ ꓐꓯ ꓘꓶꓽ ꓗꓪ ꓐꓰ ꓢꓯꓼ ꓖꓶ ꓟ ꓠꓬ ꓕꓱ ꓗꓪ ꓛꓲ ꓥꓳ ꓥ꓿